ꓠꓲꓹ ꓠꓵˍ ꓟ ꓬꓲꓼ ꓤ ꓠꓬꓲ ꓤ ꓐꓴ ꓧꓪ ꓧꓪ꓾ ꓕꓱ ꓡꓱ ꓫꓵꓽ ꓟꓲ ꓠꓯ ꓗꓪ ꓢꓴ ꓓꓴ ꓙꓳꓽ ꓓꓴ ꓬꓲ ꓫꓵꓽ ꓬꓲ ꓙꓰꓽ ꓥ ꓠꓬ ꓟꓲ ꓠꓯ ꓗꓪ ꓟ ꓠꓻ ꓧꓶ ꓠꓻ ꓐꓷꓽ ꓓꓰ ꓫꓵꓻ ꓠꓲꓽ ꓬꓲ ꓫꓵꓽ ꓬꓲ ꓙꓰꓽ ꓑꓶꓸ ꓓꓴ ꓙꓻ ꓡꓯꓽ ꓘꓳ ꓚꓱꓹˍ ꓐꓰ ꓕꓲ ꓪꓺꓼ ꓜꓲꓼˍ ꓟ ꓬꓲ ꓙꓵꓹ ꓕꓱ ꓡꓱ ꓗꓹ ꓟꓽ ꓘꓳꓼˍ ꓟ ꓠꓬ ꓟꓶ ꓫꓵꓻ ꓡꓰˍ ꓟ ꓥꓳ꓿ ꓖꓳ ꓡꓱ ꓡ ꓐꓯˍ ꓟꓲ ꓣꓳ ꓘꓴ ꓜꓲ ꓞꓳ ꓐꓴ ꓥ ꓟꓲ ꓐ ꓡ ꓟ ꓗꓸ ꓘꓳꓼˍ ꓟ ꓔꓯ ꓛꓳ ꓢꓲ ꓟꓸ ꓟꓲ ꓥ ꓟꓲ ꓠ ꓠꓹ ꓪ꓾ ꓥ ꓠꓬ ꓩꓰ-ꓢꓲ-ꓐꓴ ꓗꓪ ꓥ ꓟꓲ ꓠ ꓠꓹ ꓪ꓾ ꓕꓱ ꓡꓱ ꓪꓴ-ꓢ ꓡꓰ ꓙꓲˍ ꓟ ꓬꓲ ꓚꓱꓹ ꓕꓱ ꓡꓱ ꓫꓬꓹ ꓖꓶ ꓡ ꓟ ꓑꓶꓸ ꓓꓴˍ ꓟꓲ ꓪꓴ-ꓢ ꓔꓯˍ ꓟꓲ ꓮꓽ ꓘꓶꓻ ꓫꓸ ꓟꓳ ꓕꓱ ꓡꓱ ꓐꓯ ꓠꓲꓹ ꓫꓵˍ ꓡꓳ꓿ ꓖꓳ ꓡꓱ ꓠꓬꓲꓸ ꓟꓲ ꓕꓱ ꓕꓲ ꓙꓵꓹ ꓗꓪ ꓣꓳ ꓝꓮꓲ ꓕꓲ ꓧꓪꓹ ꓙ ꓡꓯꓽ ꓘꓳ ꓟꓶˍ ꓠꓬ ꓟꓲ ꓮꓽ ꓘꓶꓸ ꓗꓹ ꓛꓲˍ ꓡꓳ꓿ ꓣꓳ ꓪꓴ-ꓢ ꓤ ꓠꓱ ꓐꓴ ꓠꓬ ꓕꓲ ꓠꓲꓹ ꓕꓲ ꓪꓺꓼ ꓮ ꓡꓲ ꓗꓪ ꓜꓲꓼ ꓡꓯꓽ ꓘꓳˍ ꓠꓬ ꓪꓴ-ꓢ ꓟꓲ ꓓꓳꓽ ꓖꓳ ꓗꓪ ꓓꓳ ꓡ ꓥ ꓥ꓿ ꓮ ꓡꓲ ꓐꓯ ꓠꓬ ꓕꓲ ꓠꓲꓹ ꓕꓲ ꓪꓺꓼ ꓟ ꓠꓲꓹ ꓟ ꓙꓳˍ ꓠꓬ ꓚꓵ ꓚꓵ ꓪꓴ-ꓢ ꓡꓰ ꓣꓳ ꓠꓯꓸꓼ ꓗꓪ ꓟꓬꓱꓽ ꓣꓳ ꓟꓽ ꓢꓷꓸˍ ꓟ ꓣꓳ ꓟꓽ ꓙꓽ ꓜꓲꓼˍ ꓟ ꓪꓴ-ꓢ ꓠꓬ ꓣꓳ ꓠꓯꓸꓼ ꓗꓪ ꓕꓱ ꓡꓱ ꓟꓲꓽ ꓡ ꓓꓴ ꓙꓳˍ ꓥ꓿ ꓖꓳ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓣꓳ ꓙ ꓡꓯꓽ ꓘꓳ ꓠꓲꓹ ꓫꓵˍ ꓟ ꓠꓬ ꓮꓽ ꓐꓽ ꓙꓳˍ ꓟ ꓬꓲ ꓫꓱꓹ ꓐꓯˍ ꓟ ꓙ ꓖꓴ ꓗꓪ ꓐꓰ ꓙ ꓡꓯꓽ ꓘꓳ ꓠꓲꓹ ꓫꓵˍ꓿ 6 ꓦ ꓟ 21 ꓠꓬꓲ ꓗꓪ ꓠꓬ ꓕꓲ ꓟꓲ ꓠꓯ ꓮꓽ ꓐꓽ ꓦꓬꓼ ꓠꓬꓲ ꓐꓯ ꓢꓲ ꓕꓱ ꓡꓱ ꓢꓪ ꓗꓷ ꓔ ꓐꓷˍ ꓥ꓿ ꓖꓳ ꓟ ꓑꓶꓸ ꓓꓴ ꓮꓽ ꓐꓽ ꓐꓰ ꓮ ꓟ ꓕꓱ ꓟ ꓠꓬ ꓞꓳ ꓤ ꓕꓲ ꓣꓳ ꓦꓵꓻ ꓡ ꓠꓹ ꓟ ꓠꓯꓸꓼ ꓗꓪ ꓟꓽ ꓙꓳ ꓟꓽ ꓓ ꓟ ꓮꓽ ꓘꓶꓸ ꓣꓳ ꓚꓲˍ ꓟ ꓕꓲ ꓫꓵꓽ ꓥꓳ꓿ ꓮ ꓟꓶ ꓣꓳ ꓠꓲꓹ ꓦꓵꓻ ꓔꓬ ꓟ ꓮꓸ ꓧꓹ꓾ ꓮꓸ ꓧꓹ ꓟ ꓕꓲ ꓟ ꓠꓬ ꓬꓲ ꓑꓸ ꓟꓽ ꓙꓳ ꓖꓶ ꓬꓲ ꓩꓴ ꓠꓯꓼ ꓩꓴ ꓡ ꓠꓸ ꓚꓰꓼ ꓐꓷˍ꓿ ꓖꓳ ꓡꓱˍ ꓟꓲ ꓟꓽ ꓐꓲꓼ ꓡ꓿ ꓖꓳ ꓡꓱ ꓠꓬꓲ ꓬꓲ ꓑꓸ ꓖꓶ ꓚꓬꓼ ꓡꓰ ꓬꓲ ꓟ ꓖꓶ ꓚꓬꓼ ꓡꓰ ꓕꓯ ꓠꓯ ꓩꓴ ꓖꓶ ꓩꓴ ꓡ ꓟꓵ ꓖꓶ ꓬꓲ ꓤ ꓖꓶ ꓙꓳ ꓡ ꓕꓱ ꓡꓱ ꓗꓹ ꓫꓵꓽ ꓕꓲ ꓫꓵꓽ ꓥ ꓐꓷˍ꓿ ꓖꓳ ꓡꓱˍ ꓟꓲ ꓞꓳ ꓤ ꓪꓽ ꓤ ꓐꓯˍ ꓟ ꓠꓬ ꓕꓱ ꓟ ꓢꓲ ꓟꓽ ꓞꓲ ꓮꓽ ꓘꓶꓸ ꓒꓵꓽˍ ꓟ ꓥ ꓢꓲ ꓐꓹ ꓐ ꓐꓰ ꓟꓹ ꓟ ꓥ ꓠꓬ ꓬꓲ ꓑꓸ ꓐꓰ ꓬꓲ ꓟ ꓐꓯ ꓠꓽ ꓗꓹ ꓥꓳ ꓥ꓿ ꓕꓲ ꓡꓰꓹꓼ ꓔꓬ ꓟ ꓗꓪ ꓐꓰ ꓜꓽ ꓙꓳ ꓠꓱ ꓙꓳ ꓡ ꓟ ꓠꓽ ꓪꓴ-ꓢ ꓕꓳ ꓶ ꓗꓪ ꓮꓽ ꓘꓶꓸ ꓒꓵꓽˍ ꓟ ꓕꓲ ꓫꓵꓽ ꓥꓳ ꓥ꓿ ꓖꓳ ꓟ ꓑꓶꓸ ꓓꓴ ꓢꓲꓽ ꓫꓬ ꓕꓳ ꓶ ꓗꓪ ꓡꓳꓸ ꓠꓬꓲ ꓕꓯ ꓮꓽ ꓐꓽ ꓔꓯ ꓟꓳꓸ ꓗꓴꓸ ꓙꓲꓽ ꓙꓳˍ ꓟ ꓠꓬ 219 ꓧꓪꓹ ꓕꓱ ꓡꓱ ꓐꓳ ꓔ ꓟ ꓔꓯ ꓡꓳꓸ ꓟꓳˍ ꓥ ꓥ꓿ ꓖꓳ ꓡꓱ ꓠꓬꓲ ꓮꓽ ꓐꓽ ꓙ ꓖꓴ ꓠꓬ ꓢꓴˍ ꓟꓲ ꓢꓳ ꓖꓴ ꓟꓽ ꓓ ꓟꓲ ꓠꓬꓲꓸ ꓟꓲ ꓕꓱ ꓕꓲ ꓙꓵꓹ ꓗꓪ ꓠꓬ ꓠꓬꓲꓽ ꓘꓶꓽ ꓛꓲ ꓤ ꓣꓳ ꓡꓳ ꓡꓳ ꓤ ꓐꓰ ꓢꓳ ꓙꓳ ꓓꓴ ꓥꓳ ꓥ꓿ ꓬꓲ ꓪꓴꓸ ꓕꓲ ꓘꓶꓽ ꓠꓬ ꓮꓽ ꓐꓽ ꓠꓬ ꓤ ꓠꓱ ꓐꓴ ꓔꓯ ꓪꓴ-ꓢ ꓔꓯ ꓣꓱꓽ ꓙ ꓟ ꓚꓱꓹ ꓗꓪ ꓔꓯ ꓢꓳ ꓓꓴ ꓬꓰ ꓐ ꓡ ꓢꓴ ꓥꓳ ꓐꓯˍ ꓟ ꓕꓱ ꓕꓲ ꓘꓶꓽ ꓥꓳ ꓥ꓿ ꓕꓱ ꓟ ꓔꓯ ꓣꓳ ꓵ ꓠꓹ ꓟ ꓐꓱ ꓶ ꓠꓬ ꓬꓲ ꓚꓰ ꓪꓴꓸ ꓕꓳ ꓶ 22 ꓕꓱ 8 ꓝꓲꓸ ꓗꓪ ꓐꓰ 10 ꓝꓲꓸ ꓗꓪ ꓪꓵꓼ ꓩꓴ ꓓꓴ ꓥꓳ꓿ ꓕꓱ ꓗꓪ ꓕꓱ ꓡꓱ ꓐꓯˍ꓾ ꓮ-ꓐ-ꓡ-ꓦ ꓡꓰ ꓥꓪ ꓤꓽꓳ꓾ ꓛꓳ ꓔꓲ ꓓꓴ ꓮ ꓣꓳ ꓤ ꓠꓬ ꓪꓴ-ꓢ ꓡꓰ ꓙꓽ ꓖꓶˍ ꓥꓳ ꓐꓯ ꓢꓲ ꓬꓲ ꓪꓽ ꓠꓬꓲꓽ ꓑꓸ ꓡ ꓕꓲ ꓛꓳꓺꓼ ꓙꓰˍ ꓡꓳ꓿ ꓪꓴ-ꓢ ꓡꓰ ꓮ-ꓐ-ꓡ-ꓦ ꓔꓯ ꓐꓯ ꓖꓶˍ ꓟ ꓖꓳ ꓕꓲ ꓖ ꓗꓪ ꓛꓲˍ ꓕꓯ ꓮ-ꓐ-ꓡ-ꓦ ꓡꓰ ꓖꓳ ꓗꓪ ꓔꓲ ꓖꓴ ꓕꓲ ꓟ ꓜꓲ ꓢꓲ ꓢꓲꓽˍ ꓟꓲ ꓬꓲ ꓖ ꓙꓳ ꓙꓳꓺꓼ ꓜꓶꓻ ꓗꓷˍ ꓠꓬ ꓬꓲ ꓤ ꓬꓰ-ꓢ ꓔꓯ ꓞꓳꓹ ꓢꓲ ꓔꓲ ꓖꓴ ꓗꓪ ꓟ ꓢꓲꓹ ꓕꓯꓽ ꓢꓲ ꓗꓪ ꓚꓰꓹ ꓗꓷˍ ꓡꓳ꓿ ꓖꓳ ꓗꓸ ꓠꓯꓸ ꓮ-ꓐ-ꓡ-ꓦ ꓠꓬ ꓮꓸ ꓕꓽ ꓣꓳ ꓢꓲ ꓬꓲ ꓤ ꓔꓯ ꓢꓰꓼˍ ꓐꓰ ꓬꓰˍ ꓕꓯ ꓬꓲ ꓧꓪꓽ ꓧꓪꓽ ꓝꓲ ꓓꓴ ꓡꓰ ꓟꓴꓽ ꓗꓪ ꓗꓪ ꓐꓰ ꓮ-ꓐ-ꓡ-ꓦ ꓳ ꓐꓰ ꓘꓴˍ ꓠꓬꓲ ꓮ-ꓐ-ꓡ-ꓦ ꓡꓰ ꓥꓪ ꓕ ꓔꓬ ꓡꓳ ꓐꓰ ꓒꓳꓹ ꓖꓶˍ ꓡꓳ꓿ ꓗꓽ ꓐꓳ ꓕꓯꓽ ꓢꓲ ꓗꓪ ꓕꓲ ꓝꓲꓸ ꓵ ꓢꓲ ꓓꓴ ꓥꓳ꓿ ꓬꓲ ꓚꓰꓸ ꓪꓴꓸ ꓕꓳ 22 ꓕꓱ 6 ꓝꓲꓸ ꓗꓪ ꓐꓰ 7 ꓝꓲꓸ꓿ ꓮ-ꓐ-ꓡ-ꓦ ꓡꓰ ꓛꓳ ꓔꓲ ꓓꓴ ꓢꓲꓽ ꓠꓬ ꓬꓲ ꓤ ꓬꓲ-ꓢ ꓔꓯ ꓟꓯꓻ ꓝꓲ ꓢꓲ ꓬꓲ ꓠꓬ ꓮꓸ ꓔꓳꓸˍ ꓐꓰ ꓮꓸ ꓕꓽ ꓕꓲ ꓛꓲ ꓔꓯꓹ ꓔ ꓢꓲ ꓠꓬꓲ ꓬꓲ ꓪꓽ ꓠꓬꓲꓽ ꓑꓸ ꓡ ꓕꓲ ꓛꓳꓺꓼ ꓙꓰˍ ꓡꓳ꓿ ꓬꓲ ꓪꓽ ꓙꓰ ꓔꓬ ꓕꓯ ꓬꓰ-ꓢ ꓡꓰ ꓮ-ꓐ-ꓡ-ꓦ ꓔꓯ ꓮ ꓐꓽꓳ ꓐꓯˍ ꓕꓯ ꓮ-ꓐ-ꓡ-ꓦ ꓡꓰ ꓥꓪ ꓜꓽꓳ ꓐꓰ ꓒꓳꓹ ꓖꓶˍ ꓡꓳ꓿ ꓬꓰ-ꓢ ꓡꓰ ꓠꓬꓲꓸ ꓠꓹ ꓮꓸ ꓔꓳꓸˍ ꓐꓰ ꓢꓲꓹ ꓠꓽ ꓙꓳˍ ꓡꓳ꓿ ꓛꓳ ꓔꓲ ꓓꓴ ꓮ ꓣꓳ ꓤ ꓮ ꓡꓲ ꓗꓪ ꓙꓳˍ ꓡ ꓐꓯˍ ꓡꓳ꓿ ꓟꓸ ꓟꓲ ꓕꓱ ꓟ ꓠꓬ ꓕꓱ ꓡꓱ ꓥꓳ꓿ ꓮ-ꓐ-ꓡ-ꓦ ꓠꓬ ꓣꓱꓽ ꓤ ꓔꓯ ꓠꓲꓹ ꓒꓴ ꓒꓴ ꓐꓰ ꓘꓴꓻ ꓣꓴˍ ꓟ ꓑꓶꓸ ꓓꓴ ꓖꓳ ꓗꓪ ꓟꓴꓽ ꓗꓪ ꓝꓲ ꓓꓴ ꓢ ꓣꓳ ꓗꓪ ꓟ ꓕꓲ ꓣꓳ ꓡꓰ ꓮ ꓡꓲ ꓐꓯˍ ꓐꓯ ꓔꓯ ꓠꓬ ꓠꓯꓸ ꓦꓯꓼ ꓕꓱ ꓕꓲ ꓙꓵꓹ ꓗꓪ ꓠꓬ ꓠꓴ ꓠꓬ ꓤ ꓕꓲ ꓣꓳ ꓟꓶˍ ꓥꓳ ꓕꓱ ꓡꓱ ꓐꓯˍ꓿ ꓖꓳ ꓕꓯ ꓠꓬ ꓐꓯ ꓘꓶꓽ ꓕꓱ ꓟ ꓔꓯ ꓠ ꓠꓹ ꓠꓬꓲ ꓕꓯ ꓠꓬ ꓢ-ꓣ ꓥ ꓟꓲ ꓙꓲ ꓟꓽ ꓐ ꓡꓳ꓿ ꓖꓳ ꓟ ꓑꓶꓸ ꓓꓴ ꓢ-ꓣ ꓥ ꓟꓲ ꓦꓲ ꓦꓲ ꓐꓯ ꓠꓲꓹ ꓟ ꓗꓪ ꓪꓽ ꓢꓯꓼ ꓗꓷˍ ꓕꓱ ꓡꓱ ꓐꓯˍ꓿ ꓖꓳ ꓡꓱ ꓟꓲ ꓟꓽ ꓠꓽ ꓠ ꓠꓬꓲꓽ ꓧꓪꓹ ꓠꓯꓸ ꓦꓯꓼ ꓕꓱ ꓕꓲ ꓙꓵꓹ ꓗꓪ ꓠꓬ ꓮ ꓡꓲ ꓥ ꓟꓲ ꓠꓴ ꓤ ꓕꓲ ꓣꓳ ꓦꓵꓻ ꓡ ꓥꓳ ꓐꓯ ꓗꓷˍ꓿ ꓞꓳ ꓤ ꓐꓯˍ ꓟ ꓠꓬ ꓥꓳ ꓡꓳꓸ ꓓꓴ ꓟꓽ ꓙꓳˍ ꓟ ꓠꓬ ꓞꓳ ꓤ ꓠꓬ ꓔꓶ ꓡꓰ ꓕꓯ ꓠꓬ ꓬꓰ ꓟꓽ ꓠꓺꓳ ꓫꓵꓽ ꓥꓳ꓿ ꓖꓳ ꓡꓱˍ ꓟꓲ ꓞꓳ ꓤ ꓥꓳ ꓡꓳꓸ ꓓꓴ ꓖꓴ ꓡꓰˍ ꓕꓯ ꓪꓴ-ꓢ ꓠꓬ ꓟꓲꓽ ꓬꓰˍ ꓐꓷ ꓐꓯˍ ꓟ ꓔꓯ ꓕꓱ ꓡꓱ ꓡꓳꓸ ꓟꓳ ꓓꓽ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓕꓯ ꓥ ꓟꓲ ꓕꓲ ꓧꓪꓸ ꓧꓪ ꓣꓳ ꓠꓬ ꓬꓲ ꓚꓱꓹ ꓟꓽ ꓙꓳ ꓙ ꓖꓴ ꓗꓪ ꓙꓰ ꓞꓲ ꓡꓰꓳ꓿ ꓖꓳ ꓡꓱˍ ꓟꓲ ꓪꓴ-ꓢ ꓠꓬ ꓣꓳ ꓠꓯꓸꓼ ꓗꓪ ꓬꓲ ꓚꓱꓹ ꓕꓱ ꓡꓱ ꓙꓳ ꓡ ꓝꓲˍ꓿ ꓢꓴ ꓕꓲ ꓟꓲ ꓠꓯ ꓡ ꓞꓳ ꓮꓽ ꓟ ꓖꓶ ꓐꓯ ꓕꓲˍ ꓮꓸ ꓫꓵ ꓥ ꓟꓲ ꓬꓲ ꓓꓳ ꓙꓰ ꓚꓱꓹ ꓙꓳˍ ꓥ ꓐꓯˍ ꓟ ꓫꓱ ꓫꓱ ꓪꓸ ꓜꓲ ꓣꓳ ꓪꓴ-ꓢ ꓤ ꓠꓱ ꓐꓴ ꓠꓬ ꓪꓴ-ꓢ ꓔꓯ ꓠꓲꓹ ꓠꓵ ꓢꓴ ꓠꓬ ꓬꓲ ꓚꓱꓹ ꓠꓬ ꓟꓽ ꓞꓲ ꓡꓰˍ꓿ ꓞꓲ ꓡꓰˍ ꓟ ꓐꓰ ꓗꓹ ꓟꓲ ꓪꓴ-ꓢ ꓠꓬꓲꓽ ꓔꓯ ꓬꓲ ꓚꓱꓹ ꓕꓱ ꓡꓱ ꓒꓴ ꓖꓶ ꓡ ꓫꓵꓽ ꓥ ꓐꓷˍ꓿ ꓖꓳ ꓡꓱ ꓠꓬꓲ ꓕꓱ ꓗꓪ ꓬꓰ-ꓢ ꓕꓲ ꓣꓳ ꓖꓶ ꓗꓷ ꓪ ꓐꓯˍ ꓟ ꓣꓳ ꓢꓷꓸ ꓡꓰ ꓪ ꓥ꓿ ꓬꓰ-ꓢ ꓕꓲ ꓣꓳ ꓖꓶ ꓗꓷ ꓕꓯ ꓠꓬ ꓤ ꓖꓴ ꓡꓯꓸ ꓤ ꓮꓸ ꓙꓵ ꓛꓵꓽ ꓡꓰ ꓫꓳꓸ ꓤ ꓫꓳꓸ ꓐꓲ ꓡ ꓟ ꓕꓲ ꓕꓳ ꓗꓪ ꓪꓴ-ꓢ ꓠꓲ ꓝꓮꓲ ꓕꓲ ꓧꓪꓹ ꓕꓱ ꓡ ꓢꓲꓳ꓿ ꓮ-ꓐ-ꓡ-ꓦ ꓳ꓾ ꓕꓲ ꓐꓱ ꓦꓲ ꓐꓯ ꓠꓲ ꓮ ꓟꓶ ꓮ-ꓐ-ꓡ-ꓦ ꓣꓳ ꓪꓴ-ꓢ ꓠꓬꓲ ꓑ ꓡ ꓖꓪ ꓙꓱ ꓣꓱ ꓔ ꓥ꓿ ꓖꓳ ꓡꓱ ꓠꓬ ꓡꓰ ꓐꓯ ꓠꓴ ꓤ ꓬꓰ-ꓢ ꓔꓯ ꓥꓪ ꓡꓰ ꓟꓳꓸ ꓖꓶˍ ꓟ ꓟꓳꓻ ꓡꓰ ꓪꓽ ꓚꓲ ꓗꓪ ꓠꓬ ꓠꓴ ꓙꓲ ꓢꓲ ꓠꓲ ꓠꓴ ꓤ ꓬꓰ-ꓢ ꓔꓯ ꓖꓳ ꓗꓪ ꓛꓴ ꓔꓲ ꓖꓶ ꓡꓯ ꓕꓱ ꓡꓱ ꓐꓯ꓿ ꓮ-ꓐ-ꓡ-ꓦ ꓠꓽ ꓬꓲ ꓠꓲꓹ ꓟ ꓠꓯꓸꓼ ꓗꓪ ꓡꓰ ꓐꓯ ꓮ ꓖꓶ ꓡꓰ ꓪꓴ-ꓢ ꓖꓶ ꓡ ꓫꓬꓼ ꓠꓲ ꓐꓯˍ ꓟ ꓖꓳ ꓕꓲ ꓘꓶꓽ ꓬꓲ ꓠꓯꓸꓼ ꓗꓪ ꓙꓳˍ ꓐꓷ꓿ ꓬꓳ-ꓐꓲ ꓖꓶ ꓕꓱ ꓡꓱ ꓐꓯˍ ꓟ ꓥ꓿ ꓬꓲ ꓤ ꓔ ꓙꓲ ꓟꓶ ꓡꓰ ꓖꓳ ꓕꓯ ꓖꓶ ꓡ ꓢꓴ ꓖꓳ ꓠꓴ ꓥꓳ ꓔꓯꓹ ꓢꓴ ꓖꓳ ꓠꓴ ꓥꓳ ꓕꓱ ꓐꓯˍ ꓕꓱ ꓡꓱ ꓫꓵꓽ ꓠꓲꓹ ꓟ ꓙꓳ ꓐ ꓡ ꓟ ꓪꓴ-ꓢ ꓔꓯ ꓟꓽ ꓣꓳ ꓞꓳꓹ ꓠꓽ ꓟꓽ ꓓ ꓟ ꓥ꓿ ꓪꓴ-ꓢ ꓔꓯ ꓠꓲꓹ ꓟ ꓜꓲ ꓜꓲ ꓟꓽ ꓣꓳ ꓞꓳꓹ ꓔ ꓕꓯ ꓠꓲ ꓮ ꓡꓲ ꓖꓶ ꓒꓬꓱꓼ ꓡ ꓟꓽ ꓓ ꓪꓳ ꓫꓵꓽ ꓥ ꓪ ꓥ꓿ ꓖꓳ ꓡꓱ ꓥ ꓟꓲ ꓮ-ꓐ-ꓡ-ꓦ ꓠꓬ ꓬꓲ ꓠꓬ ꓟꓽ ꓓꓵꓽ ꓙꓽ ꓟꓬꓽ ꓪ꓿ ꓬꓲ ꓠꓬ ꓠꓯꓼ ꓠꓯꓸ ꓕꓯ ꓡꓰ ꓥ ꓬꓲ ꓫꓵꓹ ꓙꓽ ꓙꓲ ꓙꓽ ꓖꓶ ꓢꓲ ꓠꓬꓲ ꓠꓬꓲ ꓟꓳꓻ ꓡꓰ ꓪꓽ ꓚꓲ ꓗꓪ ꓙꓰ ꓔꓬ ꓥ꓿ ꓕꓲ ꓕꓳ ꓑꓬ ꓬꓰ ꓤ ꓖꓴ ꓡꓯꓸ ꓕꓲ ꓜꓴ ꓔꓯ ꓠꓬꓲ ꓖꓪ ꓗꓷ ꓔꓲ ꓢꓲ ꓠꓲ ꓬꓲ ꓠꓬꓲ ꓑ ꓡ ꓡꓯꓼ ꓫꓵ ꓡꓯꓼ ꓫꓵ ꓡꓯꓼ ꓫꓵ ꓔꓯ ꓠꓬꓲ ꓛꓲ ꓕꓯ ꓠꓬꓲ ꓬꓰ-ꓢ ꓖꓶ ꓕꓱ ꓡꓱ ꓓꓵꓽ ꓙ ꓮ ꓐꓶ ꓕꓱ ꓟ ꓫꓵꓽ ꓥꓪ ꓟꓲ ꓥꓪ ꓠꓴ ꓮ ꓐꓽ ꓕꓲ ꓬꓰ ꓟ ꓗꓷ ꓕꓱ ꓟ ꓡꓲ ꓬꓰ ꓟꓲ ꓐꓰ ꓬꓲ ꓢꓳ ꓟꓶˍ ꓟ ꓖꓳ ꓗꓪ ꓙꓳˍ ꓐꓷ꓿ ꓬꓲ ꓐꓹ ꓐ ꓐꓰ ꓬꓲ ꓪꓽ ꓠꓬꓲ ꓑ ꓡ ꓕꓱ ꓡꓱ ꓙꓲ ꓔꓬ ꓟ ꓠꓯꓸꓼ ꓗꓪ ꓪꓴ-ꓢ ꓔꓯ ꓔꓲ ꓖꓶ ꓠꓹ ꓟ ꓙꓲˍ ꓟ ꓠꓯꓸꓼ ꓗꓪ ꓮ ꓡꓲ ꓐꓯ ꓬꓰ-ꓢ ꓕꓱ ꓟ ꓠꓬ ꓮꓽ ꓘꓶꓸ ꓓꓵꓽ ꓙ ꓟꓶ ꓓꓴ ꓓꓵꓽ ꓙ ꓟꓬꓽ ꓓꓴ ꓕꓲ ꓫꓵꓽ ꓗꓷ ꓡꓰ ꓐꓷˍ ꓥ꓿ ꓮ ꓡꓲ ꓗꓷ ꓡꓰ ꓪ ꓕꓱ ꓗꓪ ꓢꓳ ꓣꓳ ꓐꓯ ꓗꓷ ꓟ ꓗꓪ ꓠꓬꓲ ꓠꓹ ꓮ ꓐꓽꓳ ꓮꓸ ꓔꓳꓸ ꓖꓶ ꓙꓳˍ ꓢꓲꓽ ꓖꓶ ꓙꓳˍ ꓥ꓿ ꓛꓴ ꓔꓲ ꓓꓴ ꓮ ꓣꓳ ꓤ ꓮ ꓡꓲ ꓗꓪ ꓙꓳˍ ꓡ ꓐꓯˍ꓿ ꓕꓱ ꓟ ꓔꓯ ꓣꓳ ꓡꓳꓸ ꓠꓬꓲ ꓕꓯ ꓠꓬ ꓮꓽ ꓘꓶꓸ ꓓꓵꓽ ꓙ ꓟꓶˍ꓿ ꓖꓳ ꓡꓱ ꓠꓬꓲ ꓕꓱ ꓗꓪ ꓬꓰ-ꓢ ꓮ-ꓐ-ꓡ-ꓦ ꓬꓲ ꓬꓰˍ ꓟ ꓗꓪ ꓐꓰ ꓢꓳ ꓟꓶ ꓓꓴ ꓮꓸ ꓫꓵ ꓥ ꓐꓯ ꓕꓯ ꓠꓬ ꓬꓰ-ꓢ ꓠꓬ ꓮ-ꓐ-ꓡ-ꓦ ꓪꓴ-ꓢ ꓔꓯ ꓛꓴ ꓔꓲ ꓕꓯ ꓮꓸ ꓫꓵ ꓣꓱꓽˍ ꓐꓯˍ ꓟ ꓬꓲ ꓢꓳ ꓟꓶˍ ꓐꓷ ꓥ꓿ ꓕꓱ ꓗꓪ ꓐꓯ ꓠꓬ ꓢꓲꓽ ꓖꓶ ꓙꓳˍ ꓮꓸ ꓔꓳꓸ ꓖꓶ ꓙꓳˍ ꓖꓳ ꓡꓱ ꓥ ꓟꓲ ꓮ ꓡꓲ ꓐꓯ ꓪꓴ-ꓢ ꓔꓯ ꓛꓴ ꓔꓲ ꓠꓹ ꓟ ꓐꓱ ꓶ ꓮ ꓣꓳ ꓤ ꓡꓰ ꓗꓪ ꓙꓳˍ ꓖꓶ ꓐꓱ ꓶ ꓬꓲ ꓢꓳ ꓟꓶˍ ꓟ ꓥ꓿ ꓬꓲ ꓐꓹ ꓐ ꓕꓲ ꓠꓬꓲ ꓡꓰ ꓕꓲ ꓠꓬꓲ ꓪꓴ-ꓢ ꓔꓯ ꓙꓻ ꓡꓯꓽ ꓘꓳ ꓟ ꓪꓴ-ꓢ ꓔꓯ ꓛꓴ ꓔꓲ ꓟ ꓠꓯꓸꓼ ꓗꓪ ꓬꓲ ꓟꓬ ꓢꓶꓽ ꓟꓳꓻ ꓔꓬ ꓫꓵ꓾ ꓬꓲ ꓟꓽ ꓗꓴꓸ ꓐꓷ ꓖꓶ ꓟꓬ ꓢꓶꓽ ꓟꓳꓻ ꓔꓬ ꓫꓵ꓿ ꓖꓳ ꓟ ꓐꓴ ꓓꓴ ꓛꓴ ꓔꓲ ꓓꓴ ꓮ ꓡꓲ ꓗꓪ ꓙꓳˍ ꓡ ꓐꓯˍ ꓟ ꓬꓲ ꓠꓲꓹ ꓟ ꓠꓯꓸꓼ ꓗꓪ ꓠ ꓠꓬꓲ ꓓꓴ ꓒꓬꓱꓼ ꓡ ꓥ ꓥ꓿ ꓖꓳ ꓟ ꓑꓶꓸ ꓓꓴ ꓬꓰ-ꓢ ꓕꓲ ꓕꓲ ꓣꓳ ꓠꓬ ꓬꓲ ꓐꓹ ꓐ ꓪꓴ-ꓢ ꓔꓯ ꓮ ꓡꓲ ꓣꓱꓽ ꓢꓲ ꓛꓴ ꓔꓲ ꓟ ꓬꓲ ꓢꓳ ꓟꓶ ꓔ ꓐꓷ ꓐꓯˍ ꓟ ꓕꓲ ꓘꓶꓽ ꓕꓱ ꓡꓱ ꓡꓳꓸ ꓟꓳ ꓓ ꓥ꓿ ꓠꓬꓲ ꓘꓶꓽ ꓕꓲ ꓘꓶꓽ ꓠꓬ ꓪꓴ-ꓢ ꓔꓯ ꓠꓬ ꓮ ꓡꓲ ꓥ ꓟꓲ ꓔꓲ ꓖꓶ ꓠ ꓔ ꓥ ꓐꓯˍ ꓟ ꓖꓶ ꓢꓳ ꓟꓶˍ ꓢꓲ ꓐꓷˍ꓿ ꓔꓲ ꓠꓽ ꓔꓲ ꓠꓽ ꓔ ꓖꓳ ꓡꓱ ꓥ ꓟꓲ ꓮꓸ ꓫꓵ ꓔꓲ ꓓꓴ ꓡꓰ ꓟꓽ ꓢꓷꓸ ꓐꓯˍ ꓟꓲ ꓪꓴ-ꓢ ꓔꓯ ꓠꓽ ꓔꓲ ꓖꓶ ꓠꓽ ꓔ ꓐꓷ ꓐꓯˍ ꓟ ꓬꓲ ꓐꓹ ꓐ ꓬꓰˍ ꓟ ꓗꓪ ꓐꓰ ꓬꓲ ꓐꓹ ꓐ ꓔꓲˍ ꓟ ꓗꓪ ꓐꓰ ꓬꓲ ꓢꓳ ꓟꓶˍ ꓟ ꓖꓳ ꓡꓱ ꓙꓳˍ ꓐꓷˍ ꓥ꓿ ꓖꓳ ꓡꓱ ꓢꓳ ꓟꓶˍ ꓟ ꓙꓳˍ ꓐꓷ꓿ ꓝꓮꓲ ꓕꓲ ꓫꓵꓽ ꓠꓬ ꓪꓴ-ꓢ ꓕꓲ ꓕꓲ ꓣꓳ ꓠꓬ ꓔꓲ ꓖꓶ ꓒꓵꓽˍ ꓟ ꓪꓴ-ꓢ ꓥ ꓐꓷ ꓐꓯˍ ꓟ ꓬꓲ ꓢꓳ ꓟꓶˍ ꓥ꓿ ꓬꓲ ꓠꓬ ꓤ ꓠꓱˍ ꓤ ꓖꓴ ꓡꓯꓸ ꓠꓬ ꓬꓲ ꓬꓲꓼ ꓟꓽ ꓗꓴꓸ ꓐꓯˍ ꓟꓲ ꓬꓲ ꓐꓹ ꓐ ꓬꓰˍ ꓟ ꓠꓯꓸꓼ ꓗꓪ ꓐꓰ ꓕꓱ ꓡꓱ ꓢꓳ ꓟꓶˍ ꓟ ꓠꓬ ꓪꓴ-ꓢ ꓠꓬ ꓪꓽ ꓠꓬꓲˍ ꓟ ꓪꓴ-ꓢ ꓕꓲ ꓣꓳ ꓙꓳˍ ꓐꓷ ꓐꓯˍ ꓟ ꓪꓴ-ꓢ ꓔꓯ ꓠꓽ ꓮ ꓡꓲ ꓥ ꓟꓲ ꓮ ꓡꓲ ꓐꓯ ꓪꓽ ꓠꓬꓲˍ ꓟ ꓪꓴ-ꓢ ꓕꓲ ꓣꓳ ꓙꓳˍ ꓐꓷ ꓐꓯˍ ꓟ ꓬꓲ ꓕꓱ ꓡꓱ ꓢꓳ ꓟꓶˍ ꓟ ꓙꓳˍ ꓐꓷ꓿ ꓡꓲ ꓘꓶꓽ ꓕꓲ ꓘꓶꓽ ꓬꓰ-ꓢ ꓢꓳ ꓟꓶˍ ꓟ ꓠꓬ ꓛꓴ ꓔꓲꓸˍ ꓕꓯ ꓠꓬ ꓮ ꓣꓳ ꓜꓱꓽ ꓠ ꓗꓹ ꓐꓷ ꓐꓯˍ ꓟ ꓖꓶ ꓬꓲ ꓢꓷꓸˍ ꓐꓷˍ ꓥ꓿ ꓢꓲꓽ ꓖꓶ ꓙꓳˍ ꓐꓷ꓾ ꓮꓸ ꓔꓳꓸ ꓖꓶ ꓙꓳˍ ꓐꓷ꓾ ꓖꓳ ꓡꓱˍ ꓟꓲ ꓛꓴ ꓔꓲ ꓓꓴ ꓟ ꓟꓽ ꓙꓳˍ ꓕꓱ ꓡꓱ ꓐꓯˍ꓿ ꓖꓳ ꓡꓱ ꓠꓬꓲ ꓛꓴ ꓔꓲ ꓓꓴ ꓚꓱꓹ ꓔꓯ ꓕꓲ ꓫꓵꓽ ꓠꓬꓲ ꓬꓰ ꓠ ꓗꓹ ꓟ ꓡꓰ ꓐꓰ ꓮ ꓡꓲ ꓐꓯ ꓬꓰ ꓮ ꓡꓲ ꓥ ꓟꓲ ꓪꓴ-ꓢ ꓔꓯ ꓚꓱꓹ ꓔꓯ ꓠꓬ ꓮ ꓣꓳ ꓕꓲ ꓟ ꓔꓲ ꓠ ꓗꓹ ꓐꓷ ꓐꓯˍ ꓟ ꓖꓶ ꓬꓰ-ꓢ ꓢꓳ ꓟꓶˍ ꓐꓷˍ ꓥ꓿ ꓝꓮꓲ ꓕꓲ ꓘꓶꓽ ꓬꓰ-ꓢ ꓢꓳ ꓟꓶˍ ꓟ ꓠꓬ ꓮꓽ ꓐꓽ ꓠꓬ ꓪꓴ-ꓢ ꓐꓰ ꓙꓻ ꓡꓯꓽ ꓘꓳ ꓗꓴꓸ ꓢꓴ ꓥ ꓐꓷ꓾ ꓪꓴ-ꓢ ꓔꓯ ꓠꓲꓹ ꓒꓵꓽ ꓠꓲꓹ ꓡꓱ ꓢꓴ ꓕꓲ ꓣꓳ ꓥ ꓐꓷ ꓐꓯˍ ꓟ ꓬꓰ-ꓢ ꓠꓬ ꓕꓱ ꓡꓱ ꓫꓵꓽ ꓥ ꓟꓲ ꓢꓳ ꓟꓶˍ꓿ ꓖꓳ ꓡꓱ ꓠꓬꓲ ꓕꓱ ꓗꓪ ꓬꓰ-ꓢ ꓮ-ꓐ-ꓡ-ꓦ ꓗꓪ ꓐꓰ ꓢꓳ ꓟꓶˍ ꓟ ꓑꓶꓸ ꓓꓴ ꓠꓬꓲꓸ ꓟꓲ ꓣꓳ ꓡꓰ ꓠꓬꓲꓸ ꓟꓲ ꓕꓱ ꓗꓪ ꓮꓽ ꓐꓽ ꓣꓱꓽ ꓢꓴ ꓮ ꓟ ꓣꓱꓽ ꓢꓴ ꓖꓽ ꓘꓶꓸ ꓙꓳˍ꓿ ꓣꓳ ꓕꓲ ꓠꓬꓲ ꓡꓰ ꓕꓲ ꓠꓬꓲ ꓢꓯꓸ ꓔꓬ ꓟ ꓠꓯꓸꓼ ꓗꓪ ꓠꓬ ꓣꓳ ꓤ ꓠꓬ ꓕꓱ ꓡꓱ ꓔꓱꓹ ꓠꓬꓲ ꓢꓲ ꓠꓲ ꓮꓽ ꓐꓽ ꓮꓸ ꓫꓵ ꓬꓰ ꓢꓲ ꓐꓯ ꓢꓲ ꓕꓱ ꓡꓱ ꓮ ꓡꓲ ꓐꓯ ꓟꓵꓽ ꓙꓱꓽ ꓔꓱꓹ ꓠꓬꓲˍ ꓟ ꓡꓰ ꓓꓵꓽ ꓠꓬ ꓟꓽ ꓔꓱꓹ ꓠꓬꓲˍ꓿ ꓪꓴ-ꓢ ꓔꓯ ꓪꓽ ꓘꓴˍ ꓠꓬ ꓪ ꓜꓲ ꓤ ꓠꓱ ꓟ ꓮꓽ ꓘꓶꓸ ꓐꓯ ꓩ ꓠꓬ ꓮꓽ ꓘꓶꓸ ꓜꓽ ꓓꓴ ꓚꓲꓸ ꓢꓴ ꓥ ꓟꓲ ꓪꓴ-ꓢ ꓔꓯ ꓪꓽ ꓘꓴ ꓠ ꓔ ꓟ ꓖꓶ ꓡꓯꓼ ꓫꓵ ꓕꓱ ꓡꓱ ꓙꓳˍ ꓐꓷ ꓥ꓿ ꓖꓳ ꓟ ꓑꓶꓸ ꓓꓴ ꓮ-ꓐ-ꓡ-ꓦ ꓬꓰˍ ꓟ ꓗꓪ ꓐꓰ ꓬꓰ-ꓢ ꓠꓬ ꓕꓱ ꓡꓱ ꓮꓽ ꓟꓬꓹ ꓔꓱꓹ ꓢꓴ ꓟꓴˍ ꓟ ꓠꓽ ꓬꓰ-ꓢ ꓥ ꓟꓲ ꓕꓲ ꓠꓬꓲ ꓗꓪ ꓠꓬ ꓞꓳ ꓟꓴꓽ ꓗꓪ ꓡ ꓠꓬ ꓕꓲ ꓚ ꓬꓲ ꓥ ꓟꓲ ꓬꓲ ꓤ ꓠꓱ ꓔꓯ ꓟꓸ ꓓꓴ ꓮ ꓡꓲ ꓐꓯ ꓮ ꓟꓬ ꓟꓽ ꓞꓲ ꓒꓵꓽˍ ꓟ ꓐꓯ ꓘꓶꓽ ꓕꓲ ꓟ ꓥ ꓡꓳ꓿ ꓖꓳ ꓡꓱ ꓠꓬꓲ ꓣꓳ ꓥ ꓟꓲ ꓟꓲ ꓠꓯ ꓗꓪ ꓢꓯꓸ ꓔꓬ ꓕꓯ ꓕꓲ ꓠꓬꓲ ꓡꓰ ꓕꓲ ꓠꓬꓲ ꓢꓯꓸ ꓔꓬ ꓟ ꓠꓯꓸꓼ ꓗꓪ ꓣꓳ ꓗꓪ ꓐꓰ ꓤ ꓠꓱ ꓐꓴ ꓮꓸ ꓫꓵ ꓢꓳ ꓟꓶˍ ꓥ ꓢꓶ ꓐꓯˍ ꓟ ꓠꓬ ꓣꓳ ꓐꓱ ꓶ ꓠ ꓠꓬꓲ ꓘꓶꓽ ꓒꓬꓱꓼ ꓡ ꓝꓲ ꓡꓯ꓿ ꓮ ꓟꓶ ꓠꓬꓲ ꓘꓶꓻ ꓕꓲ ꓘꓶꓻ ꓗꓪ ꓠꓬ ꓐꓹ ꓐ ꓠꓬ ꓖꓼ ꓖꓶ ꓠꓲꓹ ꓙꓳˍ ꓟ ꓢꓳ ꓣꓳ ꓓꓴ ꓥ ꓡꓳ ꓐꓯ ꓢꓲ ꓢꓳ ꓙ ꓡꓯꓽ ꓘꓳ ꓠꓲꓹ ꓫꓵˍ ꓡꓳ ꓥ꓿ ꓕꓱ ꓟ ꓔꓯ ꓵ ꓠꓹ ꓟ ꓐꓱ ꓶ ꓠꓬ ꓡꓴꓽ ꓘꓹ ꓕꓳ ꓶ ꓗꓪ ꓵ ꓠꓲꓹ ꓫꓵ ꓥ꓿ ꓡꓴꓽ ꓘꓹ ꓕꓳ ꓶ 15 ꓕꓱ 20 ꓝꓲꓸ ꓗꓪ ꓐꓰ 24 ꓝꓲꓸ ꓗꓪ ꓵ ꓠꓯ ꓕꓱ ꓗꓪ ꓕꓱ ꓡꓱ ꓐꓯˍ꓿ ꓖꓳ ꓡꓱ ꓠꓬ ꓬꓲ ꓠꓽ ꓬꓲ ꓐꓹ ꓐ ꓔꓬ ꓗꓪ ꓙꓰˍ ꓡꓳ꓿ ꓬꓲ ꓐꓹ ꓐ ꓠꓬ ꓶꓼ ꓤ ꓗꓪ ꓬꓲ ꓤ ꓡ ꓔꓬ ꓟ ꓔꓯ ꓡꓳꓸ ꓟꓳˍ ꓠꓬ ꓬꓲ ꓔꓯ ꓫꓱꓸ ꓤ ꓠꓬꓲ ꓔꓷꓹ ꓙꓰ ꓢꓲ ꓬꓲ ꓗꓶꓸ ꓝꓲꓸ ꓗꓪ ꓢꓳꓸ ꓔ ꓢꓲ ꓠꓬꓲ ꓐꓳ ꓖꓶˍ ꓡꓳ꓿ ꓐꓳ ꓖꓶˍ ꓐꓯˍ ꓟ ꓠꓽ ꓠꓲꓹ ꓠꓵ ꓧꓪꓽ ꓠꓲ ꓐꓳ ꓫꓵꓽ ꓥꓳ ꓡꓯ ꓥ꓿ ꓠꓲꓹ ꓠꓵ ꓧꓪꓽ ꓠꓬꓲ ꓣꓳ ꓐꓳˍ ꓥꓳ꓿ ꓣꓳ ꓤ ꓠꓱ ꓣꓳ ꓡꓰ ꓮꓸ ꓟ ꓐꓴ ꓡꓯ ꓖꓳ ꓔꓯ ꓤ ꓠꓱ ꓔꓯ ꓑꓱꓸ ꓑꓱꓸ ꓕꓲ ꓡꓰ ꓐꓳ ꓠꓬꓲ ꓠꓴ ꓠꓴ ꓔꓳ ꓠꓲ ꓗꓹ ꓛꓲ ꓠꓬꓲ ꓟ ꓥ꓿ ꓮ ꓡꓲ ꓐꓳ ꓣꓳ ꓤ ꓠꓱ ꓠꓲꓹ ꓠꓵˍ ꓡꓯ ꓥ꓿ ꓖꓳ ꓡꓱ ꓕꓲ ꓗꓪ ꓬꓲ ꓗꓶꓸ ꓝꓲꓸ ꓗꓪ ꓢꓳꓸ ꓔ ꓢꓲ ꓐꓳ ꓖꓶˍ ꓡꓳ꓿ 21 ꓝꓲꓸ ꓬꓲ ꓤ ꓠꓬ ꓐꓹ ꓐꓽꓳ꓾ ꓥꓪ ꓠꓬ ꓪꓴ-ꓢ ꓔꓯˍ ꓟꓲ ꓛꓬꓻ ꓡꓰꓳ꓾ ꓠꓴ ꓔꓯˍ ꓟꓲ ꓛꓬꓻ ꓡꓰꓳ꓿ ꓕꓱ ꓡꓱ ꓖꓳ ꓑꓳꓸ ꓥꓪ ꓔꓯ ꓠꓽ ꓠꓴ ꓤ ꓘꓴ ꓟꓽ ꓒꓵꓽꓳ ꓐꓯˍ ꓡꓳ꓿ ꓖꓳ ꓡꓱ ꓥ ꓟꓲ ꓬꓲ ꓐꓹ ꓐ ꓠꓽ ꓬꓲ ꓚꓳ ꓑꓸ ꓐꓴ ꓔꓯ ꓕꓱ ꓡꓱ ꓐꓯ ꓖꓶˍ ꓡꓳ꓿ ꓮꓸ ꓓꓲꓽ ꓙꓲˍ ꓟ ꓐꓴ ꓞꓶꓽ ꓐꓽ ꓢ ꓠꓲꓹ ཚ ꓕꓯ ꓡ ꓢꓲ ꓬꓲ ꓔꓯ ꓖꓶ ꓖꓪ꓿ ꓬꓲ ꓡꓯꓼ ꓠꓬꓲ ꓗꓪ ꓡꓯꓼ ꓠꓬꓲ ꓗꓷ ꓔꓱꓸ ꓖꓶ꓿ ꓬꓲ ꓛꓲ ꓒꓯꓼ ꓗꓪ ꓛꓲ ꓠꓲ ꓠꓲ ꓖꓶ꓿ ꓝꓮꓲ ꓣꓽ ꓔ ꓟ ꓮꓸ ꓠꓬꓲꓽ ꓢꓲ ꓔꓯꓹ ꓡ ꓢꓲ ꓢꓰꓼ꓿ ꓖꓳ ꓡꓱ ꓢꓲ ꓣꓳꓽ ꓠꓬ ꓜꓽ ꓠꓬꓲ ꓠꓲꓹ ꓒꓴ ꓠꓬꓲ ꓬꓰ ꓡꓯ꓿ ꓮ ꓡꓲꓳ ꓐꓯ ꓠꓬ ꓥꓪ ꓤ ꓕꓱ ꓟ ꓠꓽ ꓫꓵꓻ ꓢꓲ ꓢꓯꓸ ꓬꓲꓼ ꓡ ꓟ ꓥꓳ꓾ ꓒꓲꓼ ꓬꓰ ꓢꓲ ꓧꓪ ꓟꓶˍ ꓟ ꓥꓳ ꓐꓯˍ ꓡꓳ꓿ ꓖꓳ ꓡꓱ ꓠꓬ ꓬꓲ ꓪꓽ ꓠꓽ ꓗꓹ ꓛꓲ ꓠꓬꓲ ꓑꓮꓲ ꓬꓰˍ ꓡꓳ꓿ ꓟꓸ ꓟꓲ ꓕꓱ ꓟ ꓠꓬ ꓕꓱ ꓡꓱ ꓥꓳ꓿ ꓤ ꓟ ꓢꓶꓽ ꓖꓪ ꓟ ꓡꓰ ꓐꓰ ꓖꓳ ꓢꓲ ꓬꓲ ꓟꓳꓻ ꓡꓱꓽ ꓬꓲ ꓧꓶꓽ ꓚ ꓓꓵꓽ ꓙꓽ ꓕꓱ ꓡꓱ ꓥꓳ꓿ ꓡ ꓞꓳ ꓕꓱ ꓠꓬ ꓤ ꓠꓬꓲꓽ ꓫꓵꓸ ꓙꓳˍ ꓥ ꓐꓯˍ꓿ ꓟꓲꓽ ꓖꓶ ꓬꓰ ꓔꓬ ꓶꓻ ꓡꓯꓼ ꓖꓶ ꓬꓰ ꓙꓰˍ ꓥꓳ꓾ ꓡꓯꓼ ꓪ ꓖꓶ ꓙꓳˍ꓿ ꓖꓳ ꓡꓱˍ ꓟꓲ ꓕꓲ ꓠꓬꓲ ꓙꓳˍ ꓠꓬ ꓬꓲ ꓤ ꓣꓳ ꓕꓲ ꓣꓳ ꓟ ꓠꓬ ꓮ ꓐꓽꓳ꓾ ꓥꓪ ꓠꓴꓽ ꓟꓶ ꓠꓯꓹ ꓟ ꓡꓯꓼ ꓪ ꓐꓱ ꓶ ꓡꓯ ꓕꓱ ꓡꓱ ꓐꓯˍ ꓕꓯ ꓠꓬ ꓬꓲ ꓐꓹ ꓐ ꓖꓶ ꓠꓬꓲꓽ ꓘꓶꓽ ꓟꓽ ꓐꓯ꓿ ꓮ ꓥ ꓛꓲˍ ꓥꓳ ꓐꓯ ꓢꓲ ꓠꓲ ꓜꓽ ꓪꓴꓽ ꓔꓯ ꓖꓶ ꓐꓱ ꓖꓶ꓾ ꓜꓽ ꓣꓳ ꓔꓯ ꓖꓶ ꓐꓱ ꓖꓶ꓾ ꓮ ꓒꓴ ꓔꓯ ꓖꓶ ꓐꓱ ꓖꓶ꓾ ꓮ ꓓꓶꓸ ꓔꓯ ꓖꓶ ꓐꓱ ꓖꓶ꓿ ꓕꓱ ꓕꓯ ꓮ ꓒꓴ ꓠꓽ ꓠꓬ ꓬꓲ ꓡꓯꓼ ꓪ ꓟ ꓡꓯ ꓗꓪ ꓫ ꓔ ꓟꓽ ꓫ ꓔ ꓟꓽ ꓟꓽ ꓢꓷ꓿ ꓖꓳ ꓕꓯ ꓮ ꓒꓴ ꓠꓬ ꓬꓲ ꓡꓯꓼ ꓪ ꓟꓶ ꓡꓰꓳ꓿ ꓖꓳ ꓡꓱˍ ꓟꓲ ꓜꓽ ꓣꓳ ꓕꓱ ꓕꓲ ꓣꓳ ꓠꓬ ꓬꓲ ꓡꓯꓼ ꓪ ꓕꓱ ꓟ ꓟꓯꓻ ꓢꓲ ꓠꓲ ꓶꓼ ꓤ ꓟꓵꓽ ꓗꓪ ꓙꓰˍ ꓡꓳ ꓐꓯˍ꓿ ꓢꓪꓸ ꓠꓬꓲ ꓕꓯ ꓠꓬ ꓒꓴ ꓘꓴꓸ ꓫꓵꓻ ꓘꓴꓸ ꓥ ꓐꓷ ꓥꓳ ꓥ꓿ ꓖꓳ ꓡꓱ ꓶꓼ ꓤ ꓟꓵꓽ ꓗꓪ ꓙꓰ ꓕꓯ ꓠꓬ ꓬꓲ ꓐꓹ ꓐ ꓡꓯꓼ ꓪ ꓕꓱ ꓟ ꓮꓽ ꓔꓳ ꓣꓱꓽ ꓒꓬꓽ ꓥ ꓐꓯꓳ ꓫꓵꓽ꓿ ꓮꓽ ꓐ ꓚꓲꓸ ꓓꓴ ꓢꓲ ꓮꓽ ꓟ ꓚꓲꓸ ꓓꓴ ꓢꓲ ꓮꓽ ꓐ ꓪꓴꓸ ꓠꓶꓸ ꓢꓯꓼ ꓕꓵꓼ ꓢꓲ ꓟꓲꓽ ꓬꓰ ꓢꓯꓼ ꓕꓵꓼ ꓢꓲ ꓪ ꓔ ꓟ ꓡꓯꓼ ꓪ ꓕꓱ ꓟ ꓠꓬ ꓮꓽ ꓔꓳ ꓣꓱꓽ ꓒꓬꓽ ꓟ ꓠꓽ ꓮꓽ ꓟꓬ ꓟꓽ ꓞꓲ ꓙ ꓖꓴ ꓓꓴ ꓥꓳ ꓥ꓿ ꓖꓳ ꓕꓯ ꓬꓲ ꓠꓬ ꓬꓲ ꓠꓲꓹ ꓫꓵˍ ꓟ ꓣꓱꓽ ꓗꓹ꓾ ꓒꓬꓹ ꓠꓲꓹ ꓫꓵˍ ꓟ ꓒꓬꓹ ꓗꓹ꓿ ꓖꓳ ꓕꓯ ꓒꓴ ꓫꓵꓸ ꓕꓲ ꓫꓵꓽ ꓠꓽ ꓖꓴ ꓡꓰ ꓠꓸ ꓠꓲ ꓢꓲ ꓒꓬꓽ ꓐꓯ ꓡꓰ ꓕꓲ ꓠꓬ ꓞꓷꓹ ꓖꓴ ꓡ ꓥ꓾ ꓕꓲ ꓠꓬꓲ ꓕꓲ ꓠꓬꓲ ꓓꓳ ꓠꓬ ꓡꓰ ꓟ ꓡꓰ ꓕꓲ ꓠꓬ ꓡꓰ ꓞꓷꓹ ꓕꓽ ꓞꓷꓹ ꓖꓴ ꓡ ꓟ꓿ ꓮꓽ ꓐꓽ ꓚ ꓚꓳ ꓮ ꓟꓬ ꓔꓯꓹ ꓖꓶ ꓓꓴ ꓠꓽ ꓟꓽ ꓥ ꓓꓴ ꓟꓳꓻ ꓓꓳ ꓕꓲ ꓚꓰꓹ ꓠꓽ ꓟꓽ ꓥ ꓐꓷ ꓥꓳ꓿ ꓖꓳ ꓡꓱ ꓣꓱꓽ ꓖꓳ ꓡꓱ ꓠꓬ ꓣꓱꓽ ꓖꓳ ꓡꓱ ꓪ꓿ ꓬꓲꓼ ꓤ ꓠꓬꓲ ꓤ ꓐꓴ ꓢꓳꓸ ꓟꓵꓽ ꓗꓪ ꓙꓰ ꓢꓴ ꓠꓬ ꓮꓽ ꓘꓶꓸ ꓤ ꓟꓳ ꓠꓽ ꓔ꓿ ꓥꓪ ꓒꓴ ꓮ ꓠꓬꓲ ꓔꓯꓹ ꓠꓬꓲ ꓠꓽ ꓔ꓾ ꓬꓲꓼ ꓔ ꓒꓵꓽ ꓮ ꓟꓬ ꓦꓬꓼ ꓔ ꓠꓽ ꓔ꓾ ꓜꓽ ꓒꓵꓽ ꓮ ꓠꓬꓲ ꓮ ꓕꓯ ꓠꓬ ꓪꓽ ꓣꓱꓽ ꓠꓹ ꓟ ꓟꓬ ꓕꓱ ꓡꓱ ꓙꓳˍ ꓕꓲ ꓒꓯꓼ ꓢꓳꓸ ꓢꓲ ꓙꓰ ꓠꓽ ꓔ ꓪꓳ ꓫꓵꓽ ꓥꓳ꓿ ꓬꓲꓼ ꓡ ꓓꓴ ꓮ ꓡꓲ ꓕꓲ ꓙꓳˍ ꓢꓳꓸ ꓢꓲ ꓙꓰ ꓠꓽ ꓔ ꓪꓳ ꓫꓵꓽ ꓥꓳ꓿ ꓢꓳꓸ ꓟꓵꓽ ꓢꓳꓸ ꓡ ꓣꓱꓽ ꓔꓯ ꓒꓴ ꓮꓽ ꓟꓽ ꓛꓵꓽ ꓡ ꓟ ꓢꓷꓸ ꓡꓰ ꓟꓽ ꓢꓷꓸ꓾ ꓠꓴ ꓔꓯ ꓒꓴ ꓛꓵꓽ ꓡꓰ ꓐꓯ ꓠꓴ ꓮꓸ ꓫꓵ ꓞꓳ ꓤ ꓟꓽ ꓢꓷꓸ ꓠꓴ ꓔꓯ ꓮꓽ ꓟ ꓦ ꓡꓱ ꓐꓳ꓿ ꓖꓳ ꓡꓱ ꓕꓲ ꓗꓪ ꓜꓽ ꓣꓳ ꓕꓱ ꓕꓲ ꓣꓳ ꓠꓬ ꓬꓲ ꓒꓴ ꓟ ꓔꓳ ꓣꓱꓽ ꓒꓬꓹ ꓕꓯ ꓠꓬ ꓒꓴ ꓟ ꓖꓶ ꓖꓴ ꓡꓰꓳ꓿ ꓛꓲ ꓔꓱꓹ ꓗꓪ ꓖꓶ ꓖꓴ ꓡꓰꓳ꓿ ꓶꓻ ꓖꓶ ꓟꓽ ꓙꓳ꓾ ꓮꓸ ꓫꓵ ꓖꓶ ꓟꓽ ꓙꓳ꓿ ꓖꓳ ꓕꓯ ꓠꓬ ꓬꓲ ꓮꓸ ꓫꓵ ꓔꓯ ꓬꓲ ꓮꓽ ꓔꓯ ꓠꓬ ꓬꓲ ꓠꓬ ꓟꓲꓽ ꓬꓰ ꓢꓲꓽ ꓐꓷ ꓮ ꓣꓱꓽ ꓡꓳꓸ ꓟ ꓟꓲꓽ ꓮ ꓟꓬ ꓪꓺꓼ ꓖꓶ ꓟꓽ ꓐꓯˍ ꓥ꓿ ꓮ ꓣꓱꓽ ꓜꓽ ꓓꓴ ꓗꓪ ꓮꓸ ꓠꓴ ꓕꓱ ꓡꓱ ꓫꓵꓽ ꓡꓰ ꓜꓽ ꓪ ꓟꓽ ꓓ ꓕꓱ ꓡꓱ ꓐꓯˍ꓿ ꓮ ꓡꓲ ꓐꓯ ꓠꓬꓲ ꓦꓰꓼ ꓟꓴ ꓘꓶꓽ ꓓꓳ ꓡ ꓐꓷ꓿ ꓖꓳ ꓕꓯ ꓠꓬ ꓬꓲ ꓖꓶ ꓕꓲ ꓓꓵꓽ ꓙ ꓕꓲ ꓓꓵꓽ ꓙ ꓮ ꓐꓷ ꓥꓪ ꓠꓴꓽ ꓮꓽ ꓐ ꓦꓲ ꓗꓪ ꓠꓽ ꓥꓪ ꓠꓴꓽ ꓮꓽ ꓐ ꓓꓰꓽ ꓙꓵ꓿ ꓥꓪ ꓠꓴꓽ ꓮꓽ ꓐ ꓦꓲ ꓗꓪ ꓪꓽ ꓜꓽ ꓐꓴ ꓡꓰ ꓠꓲ ꓮꓽ ꓘꓶꓸ ꓗꓹ ꓛꓲ ꓛꓲ ꓜꓽ ꓥ꓿ ꓕꓱ ꓡꓱ ꓠꓽ ꓟꓽ ꓜꓳꓽ ꓪ꓿ ꓮ ꓡꓲ ꓐꓯ ꓬꓲ ꓐꓹ ꓐ ꓠꓽ ꓫꓵꓻ ꓟꓽ ꓑ ꓙꓽ ꓓꓰꓳ꓿ ꓬꓲ ꓐꓹ ꓐ ꓮ ꓡꓲ ꓐꓯ ꓬꓲ ꓤ ꓬꓲ ꓚꓲ ꓛꓬ ꓖꓳ ꓓꓱꓽ ꓟ ꓟꓳꓻ ꓤ ꓕꓱ ꓟ ꓔꓯ ꓪꓳꓼ ꓗꓽ ꓓꓴ ꓟ ꓠꓽ ꓗꓷ ꓬꓲ ꓫꓵꓽ ꓬꓲ ꓙꓲꓽ ꓟ ꓙꓲꓽ ꓗꓷ ꓡꓯ ꓢꓲ ꓒ ꓕꓲ ꓜꓲ ꓤ ꓡꓰ ꓝꓮꓲ ꓕꓲ ꓧꓪꓹ ꓙꓲꓽ ꓪ ꓟ ꓟꓶ ꓡꓰꓳ꓿ ꓕꓱ ꓗꓪ ꓐꓯ ꓠꓲꓹ ꓫꓵˍ ꓟ ꓫꓵꓽ ꓥ꓿ ꓮ ꓐ ꓠꓬ ꓖꓼ ꓖꓶˍ ꓟ ꓠꓲꓹ ꓟ ꓮ ꓕꓯˍ ꓟꓲ ꓙꓳˍ ꓐꓷ꓿ ꓖꓳ ꓟ ꓡꓰ ꓐꓰ ꓪꓴ-ꓢ ꓥ ꓟꓲ ꓖꓼ ꓖꓶˍ ꓟ ꓠꓲꓹ ꓟ ꓮ ꓕꓯˍ ꓟꓲ ꓙꓳˍ꓿ ꓕꓱ ꓗꓪ ꓐꓹ ꓐ ꓬꓲ ꓛꓲ ꓠꓬ ꓪꓴ-ꓢ ꓔꓯ ꓔꓯꓺ ꓢꓲ ꓪꓴ-ꓢ ꓠꓬ ꓟꓲ ꓠꓯ ꓡ ꓞꓳ ꓓꓵꓽ ꓙ ꓒꓳꓹ ꓬꓲꓼ ꓡ ꓕꓯ ꓪꓴ-ꓢ ꓖꓼ ꓖꓶˍ ꓟ ꓡꓰ ꓐꓰ ꓮ ꓐ ꓠꓲꓹ ꓟ ꓡꓰ ꓗꓹ ꓐꓯˍ ꓟꓲ ꓬꓲ ꓤ ꓠꓬ ꓬꓲꓼ ꓡ ꓕꓯ ꓬꓲ ꓐꓹ ꓐ ꓘꓴ ꓣꓴˍ ꓟ ꓡꓰ ꓐꓰ ꓕꓱ ꓟ ꓠꓬ ꓧꓳꓹ ꓡꓯꓽ ꓧꓳˍ ꓟ ꓟꓸ ꓟꓲ ꓓꓽ ꓟ ꓥꓳ ꓥ꓿ ꓖꓳ ꓡꓱ ꓠꓬꓲ ꓮꓽ ꓠꓱ ꓠꓲꓹ ꓠꓲꓹ ꓣꓱ ꓡꓳ ꓒꓱ ꓗꓪ ꓡꓳꓸ ꓠꓬꓲ ꓥ ꓟꓲ ꓠꓲꓹ ꓠꓲꓹ ꓣꓱ ꓡꓳ ꓒꓱ ꓢꓴ ꓠꓬ ꓬꓲ ꓪꓽ ꓥꓶˍ ꓟ ꓗꓪ ꓐꓰ ꓓꓵꓽ ꓙ ꓒꓳꓹ ꓬꓲꓼ ꓡ ꓟ ꓑꓶꓸ ꓓꓴ ꓪꓴ-ꓢ ꓬꓲ ꓛꓰꓹ ꓥꓳꓽ ꓔ ꓟ ꓡꓰ ꓠꓲ ꓮꓽ ꓤ ꓮꓽ ꓤ ꓝꓲ ꓐꓰ ꓟꓸ ꓒ ꓒꓲ-ꓡꓲ-ꓟꓷ ꓛꓰꓹ ꓥꓳꓽ ꓩ ꓟ ꓫꓱ ꓫꓱ ꓮꓽ ꓤ ꓡꓽ ꓩꓴ ꓐꓯ ꓬꓲ ꓠꓲꓹ ꓟ ꓙꓲꓽ ꓡꓽ ꓩꓴ ꓢꓲ ꓠꓲ ꓬꓲ ꓪꓽ ꓔꓯ ꓪꓴ-ꓢ ꓦꓶꓻ ꓠꓲꓹ ꓔꓯ ꓠꓽ ꓡꓰ ꓝꓲˍ ꓡꓳ ꓐꓯ꓿ ꓖꓳ ꓡꓱ ꓠꓬꓲ ꓕꓱ ꓗꓪ ꓮ ꓐ ꓠꓲꓹ ꓟ ꓠꓬ ꓖꓼ ꓖꓶˍ ꓟ ꓠꓲꓹ ꓟ ꓙꓳˍ ꓐꓷ ꓥ꓿ ꓥꓳ ꓣꓳ ꓮ ꓐ ꓠꓬ ꓮ ꓕꓯˍ ꓟꓲ ꓤ ꓠꓱ ꓔꓯ ꓠꓽ ꓕꓲ ꓧꓪꓹ ꓧꓪ ꓠꓽ ꓐꓯ ꓠ ꓗꓷ ꓡꓰˍ ꓟ ꓖꓶ ꓙꓳˍ ꓥꓳ ꓟ ꓥ꓿ ꓕꓲ ꓧꓪꓹ ꓧꓪ ꓠꓽ ꓑꓱꓽ ꓠ ꓗꓷ ꓡꓰˍ ꓟ ꓟꓲ ꓙꓳˍ ꓥꓳ꓿ ꓮ ꓔꓯ ꓞꓲꓼ ꓣꓳ ꓞꓳ ꓔꓯ ꓠꓬ ꓮ ꓔꓯ ꓒꓲꓹ ꓓ ꓗꓪ ꓒꓲꓹ ꓠ ꓗꓷ ꓡꓰˍ ꓟ ꓟꓲ ꓙꓳˍ ꓥꓳ꓿ ꓖꓳ ꓡꓱ ꓟꓲ ꓣꓳ ꓮ ꓐ ꓣꓱꓽ ꓢꓴ ꓠꓬ ꓣꓳ ꓤ ꓠꓱ ꓔꓯ ꓠꓯ ꓒꓲꓺ ꓗꓷ ꓠꓽ ꓟ ꓠꓲꓹ ꓟ ꓠꓽ ꓣꓳ ꓠꓯꓸꓼ ꓗꓪ ꓟꓽ ꓙꓳˍ꓿ ꓮ ꓡꓲ ꓐꓯ ꓠꓬ ꓣꓳ ꓫꓵꓽ ꓣꓳ ꓠꓯꓼ ꓥꓳ꓿ ꓮ ꓡꓲ ꓗꓷ ꓡꓰˍ ꓐꓰ ꓣꓳ ꓫꓵꓽ ꓣꓳ ꓠꓯꓼ ꓥꓳ꓿ ꓮ ꓡꓲ ꓗꓷ ꓡꓰˍ ꓐꓰ ꓠꓬ ꓣꓳ ꓤ ꓠꓱ ꓥꓳ ꓥ꓿ ꓠꓴ ꓤ ꓠꓱ ꓟ ꓙꓳ ꓙꓳ ꓒꓶꓻ ꓙꓲ ꓓꓳ ꓓꓵˍ ꓟ ꓠꓽ ꓥ ꓝꓲˍ ꓠꓽ ꓮ ꓡꓲ ꓟꓯꓸ ꓟꓽ ꓓꓳ꓿ ꓮ ꓬꓲ ꓥꓪ ꓤ ꓕꓲ ꓫꓸ ꓡꓯ ꓕꓽ ꓬꓰ ꓐꓯ ꓟꓽ ꓫꓳ꓿ ꓮ ꓐ ꓟꓸ ꓟ ꓠꓲꓹ ꓟ ꓠ ꓠꓬꓲ ꓕꓱ ꓡꓱ ꓗꓹ ꓥꓳ ꓡꓯ ꓟ ꓥ꓿ ꓮ ꓟ ꓒꓲ ꓗꓷˍ ꓥ꓿ ꓮ ꓟ ꓡꓰ ꓒꓲ ꓗꓷ ꓟꓽ ꓓ꓿ ꓮ ꓐ ꓮ ꓟ ꓠꓲꓹ ꓟ ꓠꓬ ꓮ ꓕꓯˍ ꓟꓲ ꓖꓼ ꓖꓶ ꓠꓹ ꓟ ꓒ ꓐꓲ ꓕꓱ ꓡꓱ ꓙꓳˍ ꓫꓵꓽ ꓥ꓿ ꓖꓳ ꓡꓱ ꓠꓬꓲ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬ ꓣꓳ ꓥ ꓟꓲ ꓕꓲ ꓟ ꓚꓴꓽ ꓕꓲ ꓟ ꓖꓼ ꓖꓶ ꓡꓯꓽ ꓘꓳ ꓠꓹ ꓟ ꓮꓽ ꓘꓶꓻ ꓣꓴ ꓚꓲ ꓥ꓿ ꓟ-ꓕꓲ-ꓕꓳ 6 ꓕꓱ 14 ꓐꓰ 15 ꓝꓲ ꓗꓪ ꓡꓳꓸ ꓠꓬꓲ ꓕꓯ ꓠꓬ ꓣꓳ ꓢꓴ ꓣꓳ ꓟꓽ ꓫꓬꓹ ꓧꓳꓹ ꓣꓳ ꓢꓴ ꓣꓳ ꓟꓽ ꓖꓼ ꓖꓶ ꓡꓯꓽ ꓘꓳˍ ꓠꓬ ꓟꓴꓽ ꓗꓪ ꓕꓯꓽ ꓢꓲ ꓗꓪ ꓟ ꓠꓴ ꓪꓽ ꓐꓹ ꓐ ꓥ ꓟꓲ ꓠꓴ ꓪꓽ ꓔꓯ ꓟꓽ ꓖꓼ ꓖꓶ ꓡ ꓕꓱ ꓡꓱ ꓐꓯˍ꓿ ꓖꓳ ꓡꓱ ꓠꓬꓲ ꓠꓬꓲꓸ ꓟꓲ ꓣꓳ ꓟꓲ ꓠꓯ ꓗꓪ ꓢꓯꓸ ꓔꓬ ꓟ ꓬꓲ ꓠꓯ ꓗꓪ ꓠꓬꓲ ꓠꓬꓲꓸ ꓟꓲ ꓣꓳ ꓕꓲ ꓐꓱ ꓐꓱ ꓠꓬ ꓮꓽ ꓐ ꓣꓱꓽ ꓢꓴ ꓖꓶ ꓮꓽ ꓘꓶꓸ ꓙꓳˍ ꓥꓳ ꓥ꓿ ꓮ ꓟ ꓣꓱꓽ ꓢꓴ ꓥ ꓟꓲ ꓕꓱ ꓡꓱ ꓙꓳˍ ꓥꓳ ꓥ꓿ ꓠꓬꓲꓸ ꓟꓲ ꓮ ꓡꓲ ꓗꓷ ꓡꓰ ꓥ ꓟꓲ ꓣꓳ ꓮꓽ ꓐ ꓠꓲꓹ ꓟ ꓕꓱ ꓟ ꓠꓬ ꓣꓳ ꓤ ꓠꓱ ꓔꓯ ꓮ ꓕꓯˍ ꓟꓲ ꓖꓼ ꓖꓶ ꓠꓹ ꓟ ꓠꓲꓹ ꓟ ꓙꓳˍ ꓥ꓿ ꓞꓳ ꓟꓳꓽ ꓐꓯ ꓜꓴ ꓕꓲ ꓘꓶꓽ ꓙꓳ ꓥ꓿ ꓮꓽ ꓐ ꓠꓽ ꓤ ꓠꓱ ꓔꓯ ꓢꓰꓼ ꓟꓽ ꓚꓰꓼ꓿ ꓖꓳ ꓡꓱˍ ꓟꓲ ꓤ ꓠꓱ ꓠꓬ ꓤ ꓠꓬ ꓮꓽ ꓐ ꓔꓯ ꓢꓰꓼ ꓚꓰꓼ ꓥ ꓐꓯ ꓠꓴ ꓕꓱ ꓡꓱ ꓫꓵꓽ ꓚ ꓟꓲꓽ ꓡꓰ ꓙꓳ ꓚꓰꓼ ꓥ꓿ ꓖꓳ ꓟ ꓑꓶꓸ ꓓꓴ ꓮꓽ ꓐ ꓠꓲꓹ ꓟ ꓠꓬ ꓮꓽ ꓘꓶꓸ ꓐꓰ ꓮꓽ ꓘꓶꓸ ꓖꓼ ꓖꓶ ꓠꓹ ꓟ ꓠꓲꓹ ꓟ ꓙꓳˍ ꓟ ꓔꓯ ꓣꓳ ꓕꓱ ꓡꓱ ꓢꓷ ꓪ ꓓ ꓥ꓿ ꓖꓳ ꓡꓱ ꓠꓬꓲꓸ ꓟꓲ ꓣꓳ ꓟꓲ ꓠꓯ ꓗꓪ ꓢꓯꓸ ꓔꓬ ꓕꓯ ꓣꓳ ꓥ ꓟꓲ ꓮꓽ ꓐ ꓣꓱꓽ ꓢꓴ ꓥ ꓕꓯ ꓣꓳ ꓤ ꓠꓱ ꓔꓯ ꓮ ꓕꓯˍ ꓟꓲ ꓖꓼ ꓖꓶ ꓠꓹ ꓟ ꓠꓲꓹ ꓟ ꓙꓳˍ ꓟ ꓡꓰ ꓐꓰ ꓪꓴ-ꓢ ꓥ ꓟꓲ ꓬꓲ ꓔꓯ ꓒꓳꓹ ꓬꓲꓼ ꓡ ꓢꓴ ꓔꓯ ꓪꓴ-ꓢ ꓠꓬ ꓣꓳ ꓔꓯ ꓝꓴꓲ ꓖꓼ ꓖꓶ ꓢꓴ ꓥ ꓐꓷ꓿ ꓖꓳ ꓡꓱ ꓠꓬꓲꓸ ꓟꓲ ꓣꓳ ꓟꓸ ꓟꓲ ꓠꓬꓲꓽ ꓘꓶꓽ ꓛꓲ ꓤ ꓢꓳ ꓗꓷ ꓪ꓿ ꓬꓲ ꓪꓴꓸ ꓕꓲ ꓘꓶꓽ ꓠꓬ ꓮ-ꓐ-ꓡ-ꓦ ꓕꓱ ꓕꓲ ꓣꓳ ꓠꓬ ꓙꓲˍ ꓟ ꓔꓯ ꓢꓴ ꓓꓴ ꓬꓰ ꓟꓶˍ ꓟ ꓗꓪ ꓐꓰ ꓬꓰ-ꓢ ꓥ ꓟꓲ ꓮ ꓡꓲ ꓫꓵꓽ ꓪꓴ-ꓢ ꓔꓯ ꓔꓲ ꓔꓬ ꓔꓲꓸˍ ꓕꓯ ꓮꓸ ꓫꓵ ꓣꓱꓽˍ ꓪꓴ-ꓢ ꓔꓯ ꓮ ꓡꓲ ꓙꓻ ꓡꓯꓽ ꓘꓳˍ ꓟ ꓙ ꓖꓴ ꓠꓬ ꓮ-ꓐ-ꓡ-ꓦ ꓗꓪ ꓐꓰ ꓬꓰ-ꓢ ꓕꓱ ꓡꓱ ꓢꓳ ꓟꓶˍ꓿ ꓖꓳ ꓟ ꓡꓰ ꓐꓰ ꓣꓳ ꓮꓽ ꓐ ꓣꓱꓽ ꓢꓴ ꓥ ꓟꓲ ꓣꓳ ꓤ ꓠꓱ ꓐꓴ ꓣꓳ ꓞꓳ ꓙꓳˍ ꓟ ꓗꓪ ꓐꓰ ꓬꓲ ꓮꓸ ꓫꓵ ꓢꓳ ꓟꓶ ꓓꓴ ꓥ ꓢꓶ ꓐꓯˍ ꓟ ꓣꓳ ꓞꓳ ꓙꓳ ꓚꓱꓹ ꓗꓪ ꓣꓳ ꓓꓵꓽ ꓙꓽ ꓓꓴ ꓬꓲ ꓪꓴꓸ ꓕꓲ ꓘꓶꓽ ꓥ ꓪ꓿ ꓠꓬꓲꓽ ꓘꓶꓽ ꓕꓲ ꓘꓶꓽ ꓗꓪ ꓠꓬ ꓤ ꓣꓳ ꓬꓲ ꓐꓹ ꓐ ꓠꓬ ꓤ ꓣꓳ ꓔꓯ ꓖꓼ ꓖꓶ ꓠꓹ ꓟ ꓠꓲꓹ ꓟ ꓒ ꓐꓲꓸ ꓙꓳˍ ꓟ ꓑꓶꓸ ꓓꓴ ꓐꓳꓼ ꓡꓰ ꓐꓳꓼ ꓖꓶ ꓢꓲ ꓪꓴꓻ ꓞꓲꓽ ꓡꓰ ꓖꓶ ꓖꓪ ꓢꓲ ꓡꓯꓼ ꓠꓬꓲ ꓗꓷ ꓡꓰ ꓓꓱꓼ ꓖꓶ ꓢꓲ ꓛꓵꓻ ꓠꓲꓹ ꓡꓰ ꓠꓲ ꓖꓶ ꓢꓲ ꓧꓶꓸ ꓕꓯ ꓗꓪ ꓟ ꓙꓵꓽ ꓪ ꓧꓶꓸ ꓕꓯ ꓗꓪ ꓟ ꓙꓵꓽ ꓪ ꓒ ꓐꓲꓸ ꓝꓮꓲ ꓕꓲ ꓧꓪꓹ ꓮꓽ ꓐ ꓗꓪ ꓐꓰ ꓖꓼ ꓖꓶ ꓢꓲ ꓕꓱ ꓡꓱ ꓘꓳ ꓣꓴˍ ꓟ ꓡꓰ ꓐꓰ ꓪꓴ-ꓢ ꓠꓯꓸꓼ ꓗꓪ ꓬꓲꓼ ꓡ ꓢꓴ ꓥ ꓕ ꓑꓳꓸ ꓠꓽ ꓪꓴ-ꓢ ꓠꓬ ꓮ ꓕꓯˍ ꓟꓲ ꓣꓳ ꓔꓯ ꓘꓴꓻ ꓣꓴ ꓔꓬ ꓡꓳ꓿ ꓖꓳ ꓟ ꓑꓶꓸ ꓓꓴ ꓮ ꓟꓶ ꓠꓬ ꓜꓳꓽˍ ꓟ ꓝꓲꓸ ꓗꓹ ꓘꓶꓽ ꓒꓴˍ ꓟ ꓝꓲꓸ ꓥ ꓟ ꓑꓶꓸ ꓓꓴ ꓣꓳ ꓮꓽ ꓟ ꓥ ꓟꓲ ꓓꓵꓽ ꓙꓽ ꓒꓳꓹ ꓬꓲꓼ ꓡ ꓢꓲ ꓪꓴ-ꓢ ꓔꓯ ꓙꓻ ꓡꓯꓽ ꓘꓳˍ ꓠꓬ ꓟꓴꓽ ꓗꓪ ꓕꓯꓽ ꓢꓲ ꓗꓪ ꓟ ꓪꓴ-ꓢ ꓟꓴꓽ ꓗꓪ ꓝꓲ ꓓꓴ ꓜꓴꓻ ꓥ ꓟꓲ ꓓꓵꓽ ꓙꓽ ꓒꓳꓹ ꓬꓲꓼ ꓡ ꓢꓴ ꓖꓳ ꓕꓲ ꓣꓳ ꓑꓶꓸ ꓓꓴ ꓮꓽ ꓘꓶꓸ ꓗꓹ ꓛꓲˍ ꓐꓷ꓿ ꓖꓳ ꓡꓱ ꓠꓬꓲ ꓣꓳ ꓕꓱ ꓡꓱ ꓕꓲ ꓣꓳ ꓠꓬ ꓙꓲˍ ꓟ ꓮꓽ ꓐꓽ ꓬꓰˍ ꓟ ꓗꓪ ꓠꓲꓹ ꓟ ꓕꓽ ꓐꓬ ꓡꓰ ꓝꓲ ꓡꓯ꓿ ꓕꓲ ꓧꓪꓹ ꓧꓪ ꓣꓳ ꓤ ꓠꓱ ꓟꓸ ꓟꓽ ꓠ ꓗꓷ ꓡꓰˍ ꓟꓲ ꓮ ꓡꓲ ꓥ ꓟꓲ ꓡꓯꓽ ꓫꓵ ꓠꓲꓹ ꓟ ꓫꓵ ꓢꓲ ꓪꓽ ꓘꓴ ꓠꓬꓲ ꓡꓯꓽ ꓫꓵ ꓟꓸ ꓑꓱ ꓢꓲ ꓣꓳ ꓤ ꓠꓱ ꓐꓴ ꓡꓯꓽ ꓫꓵ ꓜꓳꓽ ꓡ ꓠꓹ ꓟ ꓡꓯꓽ ꓫꓵ ꓠꓲꓹ ꓟ ꓫꓵ ꓢꓲ ꓣꓳ ꓡꓯꓽ ꓫꓵ ꓟꓸ ꓑꓱ ꓙꓰ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓟꓲ ꓓꓴ ꓓꓴ ꓤ ꓕꓲ ꓘꓶꓽ ꓕꓲ ꓘꓶꓽ ꓤ ꓕꓱ ꓡꓱ ꓢꓳ ꓟꓶ ꓡꓰˍ ꓡꓳ꓿ ꓥꓪ ꓠꓴ ꓮ ꓡꓲ ꓕꓱ ꓣꓳ ꓥ ꓟꓲ ꓠꓴ ꓐꓯ ꓘꓶ ꓕꓱ ꓟ ꓢꓳ ꓪ ꓕꓯ ꓮꓽ ꓐꓽ ꓠꓲꓹ ꓟ ꓮ ꓡꓲ ꓗꓹ ꓐꓷ ꓐꓯˍ ꓟ ꓔꓯ ꓬꓲ ꓪꓴꓸ ꓕꓲ ꓘꓶꓽ ꓗꓪ ꓠꓬ ꓮꓽ ꓐꓽ ꓠꓬ ꓪꓴ-ꓢ ꓔꓯ ꓠꓲꓹ ꓠꓵ ꓢꓴ ꓥ ꓟ ꓤ ꓠꓱ ꓐꓴ ꓢꓳ ꓟꓶ ꓡꓰ ꓠꓹ ꓟ ꓘꓶꓻ ꓣꓳ ꓚꓬ ꓡꓳ꓿ ꓠꓬꓲ ꓘꓶꓻ ꓕꓲ ꓘꓶꓽ ꓠꓬ ꓮꓽ ꓐꓽ ꓠꓬ ꓖꓼ ꓖꓶˍ ꓟ ꓠꓲꓹ ꓟ ꓙꓳ ꓢꓴ ꓥ ꓐꓷ ꓐꓯˍ ꓟ ꓢꓳ ꓟꓶˍ ꓟ ꓡꓰ ꓐꓰ ꓪꓴ-ꓢ ꓠꓴ ꓚꓲ ꓛꓬ ꓥ ꓟꓲ ꓥꓪ ꓠꓴꓽ ꓔꓯ ꓠꓲꓹ ꓠꓵ ꓢꓲ ꓠꓴ ꓠꓬ ꓥꓪ ꓠꓴꓽ ꓔꓯ ꓚꓵ ꓚꓵ ꓟꓽ ꓟꓶꓽ ꓬꓰ ꓠꓹ ꓟ ꓠꓴ ꓠꓬ ꓠꓲꓹ ꓟ ꓫꓵ ꓖꓶ ꓔꓬ ꓡꓳ꓿ ꓦꓬꓼ ꓠꓬꓲ ꓫꓵ ꓖꓶ ꓔꓬ ꓡꓳ ꓐꓯˍ ꓟ ꓔꓯ ꓮ ꓡꓲ ꓕꓲ ꓣꓳ ꓥ ꓟꓲ ꓧꓪꓹ ꓛꓲ ꓢꓲ ꓓꓵꓽ ꓙ ꓒꓳꓹ ꓬꓲꓼ ꓡ ꓟ ꓬꓲ ꓝꓲꓸ ꓕꓱ ꓟ ꓧꓪꓽ ꓢꓲ ꓪꓴ-ꓢ ꓔꓯ ꓓꓵꓽ ꓙ ꓒꓳꓹ ꓬꓲꓼ ꓡ ꓢꓲ ꓤ ꓠꓱ ꓚꓵ ꓙꓵꓽ ꓪ ꓑꓯꓹ ꓟꓶˍ ꓐꓷ ꓐꓯˍ ꓟ ꓟꓸ ꓟꓲ ꓥꓪ ꓠꓴꓽ ꓕꓱ ꓡꓱ ꓢꓳ ꓟꓶ ꓢꓴ ꓕꓲ ꓣꓳ ꓡꓰ ꓕꓲ ꓣꓳ ꓦ ꓗꓪ ꓡꓯꓼ ꓫꓵ ꓢꓷꓸ ꓡ ꓢꓲ ꓮꓽ ꓐꓽ ꓣꓱꓽ ꓢꓴ ꓠꓲꓹ ꓟ ꓡꓯꓼ ꓫꓵ ꓔꓲ ꓢꓲꓽˍ ꓟ ꓠꓲꓹ ꓟ ꓗꓪ ꓐꓰ ꓞꓳ ꓙꓳˍ ꓟ ꓗꓪ ꓢꓴ ꓔꓯ ꓢꓴ ꓓꓴ ꓬꓰ ꓐ ꓡ ꓝꓲ꓾ ꓦꓲ ꓘꓴꓽ ꓢꓴ ꓔꓯ ꓢꓴ ꓓꓴ ꓬꓰ ꓐ ꓡ ꓝꓲ꓾ ꓚꓲꓸ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿